ꓮꓽ ꓙꓵ ꓢꓴ ꓧꓪ ꓧꓪ ꓕꓱ ꓕꓲ ꓙꓵꓹ ꓡꓲ ꓒꓲꓼ ꓐꓰ ꓫꓬꓹ ꓕꓱ ꓟ ꓙꓵꓽ ꓗꓪ ꓠꓬ ꓬꓲ ꓜꓲ ꓠꓴ ꓐꓰ ꓗꓹ ꓛꓲ ꓛꓲ ꓳ ꓧꓶ ꓠꓹ ꓟ ꓚꓱꓹ ꓔꓯ ꓟꓳꓸ ꓝꓸ ꓢꓷꓸ ꓠ ꓠꓹ ꓓꓴ ꓬꓰ ꓡꓯ꓿ ꓠꓬꓲꓸ ꓠꓬꓲ ꓟꓲ ꓠꓯ ꓗꓪ ꓳ ꓧꓶ ꓠꓹ ꓟ ꓡꓳ ꓗꓪ ꓟ ꓙ ꓫꓱꓽ ꓚꓪ ꓟ ꓔꓴ-ꓣꓲ-ꓜꓲ ꓐꓯˍ ꓟ ꓟꓲ ꓠꓯ ꓕꓲ ꓚꓳ ꓡꓳ ꓕꓲ ꓟꓵ ꓡꓰ ꓕꓲ ꓟꓵ ꓗꓪ ꓙꓰ ꓚꓪ ꓟ ꓕꓱ ꓡꓱ ꓫꓵꓽ ꓡꓲ ꓒꓲꓼ ꓠꓬ ꓮꓽ ꓘꓶꓸ ꓣꓳ ꓠꓬꓲˍ ꓟ ꓗꓷ ꓡ ꓐꓷ꓿ ꓕꓱ ꓡꓱ ꓫꓵꓽ ꓟꓬꓱꓽ ꓠꓬ ꓘꓳ ꓞꓳ ꓐꓰ ꓕꓲ ꓪꓺꓼ ꓮ ꓕꓯ ꓥ ꓟꓲ ꓙꓳˍ ꓟ ꓥ ꓢꓲ ꓠꓬꓲ ꓕꓱ ꓟ ꓠꓬ ꓮ ꓟꓶ ꓕꓲ ꓞꓲꓼ ꓗꓪ ꓪꓴ-ꓢ ꓶꓼ ꓓꓳ ꓫꓱꓹ ꓓꓳ ꓔꓯ ꓚ ꓟꓸ ꓠꓹ ꓟ ꓚꓱꓹ ꓬꓲ ꓫꓵꓼ ꓕꓲ ꓟ ꓗꓷ ꓡ ꓐꓷ꓿ ꓠꓬꓲꓸ ꓠꓬꓲ ꓟꓬꓱꓽ ꓬꓰˍ ꓟ ꓐꓯˍ ꓟ ꓠꓯꓸꓼ ꓗꓪ ꓗꓶꓸ ꓕꓲ ꓕꓲ ꓞꓲꓼ ꓐꓰ ꓐꓽ ꓪꓽ ꓡꓯꓽ ꓘꓳˍ ꓟ ꓮꓽ ꓟꓬꓹ ꓗ ꓡ ꓐꓷ꓿ ꓮ ꓡꓲ ꓪꓴꓸ ꓠꓬꓲ ꓠꓲ ꓥ ꓐꓯ ꓠꓬ ꓠꓬꓲꓸ ꓠꓬꓲ ꓠꓬ ꓟꓬꓱꓽ ꓐꓯ ꓕꓯ ꓳ ꓧꓶ ꓠꓹ ꓟ ꓐꓯˍ ꓟ ꓕꓱ ꓟ ꓐꓰ ꓕꓲ ꓪꓺꓼ ꓙꓳˍ ꓡ ꓐꓷ꓿ ꓐꓯ ꓠꓲꓹ ꓫꓵˍ ꓟ ꓠꓬ ꓗꓷ-ꓐꓷ-ꓠꓲ ꓗꓳꓸ ꓢꓲ ꓕꓲ ꓟ ꓟ ꓗꓪ ꓣꓳꓽ ꓟꓬꓱꓽ ꓬꓰ ꓕꓯ ꓕꓲ ꓠꓬꓲ ꓕꓯ ꓮ ꓟꓬ ꓙꓰ ꓟꓬꓱꓽ ꓬꓰ ꓠꓬꓲ ꓔꓯ ꓦꓰꓼ ꓙꓰ ꓟꓬꓱꓽ ꓬꓰ ꓠꓬꓲ ꓔꓯ ꓦꓰꓼ ꓙꓰ ꓙ ꓡꓰ ꓠꓬ ꓪꓽ ꓒꓵꓽ ꓬꓲ ꓐꓶꓹ ꓖꓶˍ ꓕꓲ ꓘꓳꓽ ꓟ ꓬꓲ ꓘꓴꓽ ꓗꓪ ꓳ ꓧꓶ ꓠꓽ ꓙꓰ ꓮ ꓟꓬ ꓖꓶˍ ꓕꓱ ꓡꓱ ꓫꓵꓽ ꓗꓳꓸ ꓑꓳꓸ ꓢꓳꓼ ꓡ ꓐꓷ꓿ ꓖꓳ ꓟ ꓪꓴꓸ ꓠꓬꓲ ꓠꓲ ꓕꓱ ꓟ ꓠꓬ ꓢꓯꓸ ꓔꓬ ꓟ ꓡꓲ ꓒꓲꓼ ꓓꓽ ꓟ ꓗꓷ ꓡ ꓐꓷ꓿ ꓠꓬꓲꓸ ꓠꓬꓲ ꓪꓽ ꓒꓵꓽ ꓖꓶˍ ꓕꓯ ꓞꓳ ꓤ ꓕꓲ ꓣꓳ ꓔꓯ ꓕꓲ ꓠꓬꓲ ꓜꓽ ꓓꓴ ꓜꓽ ꓪꓳ ꓡꓳꓸ ꓪꓳ ꓒ ꓐꓲ ꓒ ꓡꓳꓼ ꓐꓰ ꓪꓽ ꓡꓯꓽ ꓘꓳˍ ꓟ ꓪꓽ ꓒꓵꓽ ꓖꓶ ꓠꓹ ꓡꓳ ꓥ꓿ ꓕꓱ ꓟ ꓪꓽ ꓒꓵꓽ ꓠꓬ ꓚꓲ ꓛꓬ ꓐꓰ ꓶ ꓔꓳꓹ ꓙˍ ꓟ ꓥꓴ ꓐꓰ ꓠꓲꓹ ꓘꓪꓽ ꓫꓵˍ ꓟ ꓙꓳˍ ꓟ ꓠꓯꓸꓼ ꓗꓪ ꓧꓪ ꓐ ꓡ ꓡꓳ꓿ ꓖꓳ ꓟ ꓪꓴꓸ ꓠꓬꓲ ꓠꓲ ꓕꓱ ꓡꓰ ꓞꓳ ꓤ ꓕꓲ ꓣꓳ ꓟꓽ ꓥ ꓠꓬ ꓕꓲ ꓦꓲ ꓡ ꓞꓳ ꓜꓽ ꓡꓳꓼ ꓠ ꓓꓳ ꓡꓳꓼ ꓠ ꓪꓽ ꓡꓯꓽ ꓘꓳˍ ꓟ ꓪꓽ ꓒꓵꓽ ꓖꓶˍ ꓟ ꓐꓯˍ ꓟ ꓥ ꓟꓲ ꓠꓬꓲꓸ ꓠꓬꓲ ꓢꓯꓸ ꓔꓬ ꓟ ꓡꓲ ꓒꓲꓼ ꓕꓲ ꓫꓵꓽ ꓗꓷ ꓡꓳ꓿ ꓖꓳ ꓟ ꓡꓲ ꓐꓰ ꓕꓲ ꓡꓰ ꓠꓱꓸ ꓐꓯꓼ ꓕꓲ ꓛꓱꓽ ꓔꓯ ꓢꓲ ꓗꓪ ꓛꓳꓽ ꓥꓳ ꓐꓯ ꓠꓬ ꓟꓬꓱꓽ ꓬꓰ ꓢꓴ ꓬꓲ ꓜꓴꓻ ꓬꓲ ꓟꓯꓼ ꓮꓽ ꓘꓶꓸ ꓕꓱ ꓡꓰ ꓙꓳˍ ꓢꓲ ꓠꓲ ꓕꓱ ꓐꓱ ꓬꓲ ꓜꓴꓻ ꓬꓲ ꓟꓯꓼ ꓠꓬ ꓟꓲ ꓠꓯ ꓗꓪ ꓟ ꓢꓷꓸ ꓠꓲꓹ ꓐꓰ ꓶꓻ ꓡꓯꓼ ꓟꓴ ꓚꓱꓹ ꓪꓴꓽ ꓡ ꓟꓴ ꓡ ꓟ ꓗꓪ ꓐꓰ ꓕꓲ ꓪꓺꓼ ꓕꓱ ꓡꓰ ꓒꓬꓱꓼ ꓡ ꓢꓲ ꓞꓳ ꓤ ꓬꓲ ꓜꓴꓻ ꓬꓲ ꓟꓯꓼ ꓔꓯ ꓟꓬꓱꓽ ꓟꓽ ꓪ ꓡꓰ ꓝꓲˍ ꓟ ꓮꓽ ꓟꓬꓹ ꓥ ꓟꓲ ꓕꓱ ꓡꓱ ꓓꓳ ꓡ ꓐꓷ꓿ ꓐꓯ ꓟꓴ ꓢꓯꓸ ꓟ ꓠꓬ ꓠꓬꓲꓸ ꓠꓬꓲ ꓪꓴꓽ ꓡ ꓟꓴ ꓡ ꓟ ꓪꓴꓸ ꓠꓬꓲ ꓠꓲ ꓮ ꓡꓲꓳ ꓫꓵꓽ ꓗꓷ ꓡ ꓥ ꓐꓯ ꓠꓬ ꓪꓽ ꓒꓵꓽ ꓖꓶ ꓟꓽ ꓛꓵˍ ꓟ ꓙꓽ ꓶꓻ ꓤ ꓮꓽ ꓟꓬꓹ ꓕꓱ ꓡꓱ ꓓꓳ ꓡ ꓢꓲ ꓞꓳ ꓤ ꓮꓽ ꓟꓬꓹ ꓠꓬ ꓟꓬꓱꓽ ꓟꓽ ꓪ ꓡꓰˍ ꓟ ꓕꓱ ꓡꓱ ꓫꓵꓽ ꓥ ꓟꓲ ꓮꓽ ꓘꓶꓸ ꓕꓱ ꓡꓱ ꓗꓷ ꓡꓰˍ ꓟ ꓥ ꓪ꓿ ꓕꓱ ꓟ ꓠꓬ ꓧꓪꓽ ꓗꓳꓹ ꓓꓵ ꓕꓲ ꓒꓳꓹ ꓔꓯ ꓢꓲ ꓟꓽ ꓡꓳꓼ ꓟꓽ ꓛꓲ ꓬꓰˍ ꓟ ꓗꓷ ꓡꓰ ꓝꓲˍ ꓟ ꓡꓰ ꓟꓽ ꓞꓲ ꓡꓲꓽ ꓒꓰꓼ ꓚꓱꓹ ꓔꓯ ꓮ ꓡꓲ ꓓꓴ ꓓꓵꓽ ꓙꓽ ꓟꓶ ꓡꓰ ꓓꓴ ꓠꓲꓹ ꓘꓪꓽ ꓟꓽ ꓫꓵ ꓓꓴ ꓠꓲꓹ ꓟ ꓣꓳ ꓓꓴ ꓬꓲ ꓟꓶꓽ ꓗꓪ ꓜꓳ ꓜꓴ ꓧꓪˍ ꓟ ꓫꓵꓽ ꓪꓴꓻ ꓗꓷ ꓡꓰ ꓝꓲˍ ꓟ ꓟꓽ ꓙꓲˍ ꓟ ꓟꓬꓱꓽ ꓬꓰ ꓠ ꓗꓪ ꓛꓲ ꓗꓷ ꓡꓰˍ ꓟ ꓥ ꓟꓲ ꓒꓬꓱꓼ ꓡ ꓝꓲˍ ꓐꓷ꓿ ꓕꓱ ꓡꓰ ꓗꓷ ꓡꓰ ꓝꓲˍ ꓟ ꓔꓯ ꓛꓳꓽ ꓠꓹ ꓟ ꓬꓲ ꓧꓶ ꓧꓪ ꓠꓹ ꓟ ꓞꓳ ꓤ ꓠꓯꓸꓼ ꓗꓪ ꓣꓱꓽ ꓬꓰˍ ꓟ ꓔꓯ ꓧꓪ ꓠꓹ ꓟ ꓐꓱ ꓶ ꓠꓬ ꓠꓬꓲꓸ ꓠꓬꓲ ꓡꓲꓽ ꓒꓰꓼ ꓚꓱꓹ ꓔꓯ ꓢꓲ ꓗ ꓟꓲꓽ ꓚꓱꓹ ꓔꓯ ꓢꓲ ꓐꓲ ꓜꓴꓽ ꓠꓴꓽ ꓔꓯ ꓢꓲ ꓟꓽ ꓓ ꓬꓳꓸ ꓚꓲˍ ꓟ ꓟꓬꓱꓽ ꓗ ꓡ ꓐꓷ ꓥ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓙꓵꓽ ꓗꓪ ꓝꓸ ꓢꓷꓸ ꓠ ꓠꓽ ꓓꓴ ꓬꓰ ꓡꓯ꓿